ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ꓾ ꓐꓹ ꓐ ꓪꓴ-ꓢ ꓔꓯ ꓣꓳ ꓢꓷꓸˍ ꓡꓳ ꓐꓯ ꓟ ꓔꓯ ꓣꓳ ꓮ ꓡꓲ ꓐꓰ ꓢꓷꓸ ꓐ ꓡ ꓡ꓿ ꓪꓴ-ꓢ ꓡꓰ ꓖꓶ ꓔ ꓟ ꓕꓵꓼ ꓪ ꓐꓰ ꓙꓵꓽ ꓗ ꓔꓯ ꓞꓳ ꓫꓱꓽˍ ꓟ ꓐꓰ ꓐꓹ ꓐ ꓪꓴ-ꓢ ꓬꓲ ꓠꓲꓹ ꓡꓶꓽ ꓜꓳꓽˍ ꓟ ꓡꓰ ꓐꓰ ꓞꓳ ꓫꓱꓽˍ ꓟ ꓗꓪ ꓐꓰ ꓢꓷꓸ ꓐ ꓡ ꓡꓳ꓿ ꓪꓴ-ꓢ ꓠꓬ ꓣꓳ ꓤꓶꓻ ꓠꓯꓸ ꓘꓶꓽ ꓗꓪ ꓢꓯꓸ ꓔꓬ ꓚꓳ ꓔꓬ ꓡꓳ꓿ ꓪꓴ-ꓢ ꓔꓯ ꓦ ꓡꓱ ꓐꓳ ꓢꓲ ꓪꓴ-ꓢ ꓔꓯ ꓡꓰ ꓪꓴꓸ ꓓꓵ ꓕꓱꓼ ꓢꓴ ꓐꓴ ꓤꓶꓻ ꓗꓪ ꓪꓴ-ꓢ ꓡꓰ ꓮ ꓕꓯꓽ ꓟꓲ ꓠꓬꓲ ꓙ ꓡꓳꓸ ꓙ ꓖꓶ ꓔꓬ ꓡꓳ꓿ ꓠꓬꓲ ꓠꓬꓲ ꓟ ꓢꓲ ꓫꓸ ꓕꓳ ꓶ ꓥ ꓟ ꓡꓴꓽ ꓘꓹ ꓕꓳ ꓶ 2 ꓕꓱ 22 ꓗꓪ ꓐꓰ 35 ꓗꓪ ꓞꓲ ꓗꓪ ꓢꓲ ꓟꓲ ꓠꓬ ꓜꓲꓽ ꓫꓬꓹ ꓟ ꓐꓰ ꓠꓲꓹ ꓒꓵꓽ ꓠꓲꓹ ꓡꓱ ꓢꓴ ꓪꓴ-ꓢ ꓠꓲꓹ ꓡꓶꓽ ꓜꓳꓽˍ ꓟ ꓡꓰ ꓞꓳ ꓜꓳ ꓢꓯꓸ ꓔꓬ ꓢꓴ ꓥ ꓡꓳ꓿ ꓖꓳ ꓟ ꓑꓶꓸ ꓓꓴ ꓬꓲ ꓠꓬ ꓢꓲꓽ ꓫꓬ ꓟ ꓦ ꓐꓰ ꓐꓲ ꓞꓹ ꓢꓴ ꓥ ꓢꓲ ꓠꓬꓲ ꓬꓰ-ꓢꓴ ꓔꓯ ꓟꓽ ꓟꓳꓻ ꓕ ꓑꓳꓸ ꓟꓽ ꓫꓵ ꓐꓰ ꓙ ꓟꓳ ꓘꓶꓽ ꓟꓶ ꓔ ꓢꓴ ꓥ ꓡꓳ꓿ ꓟꓳ-ꓫꓲ ꓙꓴꓽ ꓗ ꓜꓳꓽˍ ꓟ ꓡꓰ ꓶˍ ꓟ ꓗ ꓫꓵꓽ ꓬꓰ ꓠꓹ ꓟ ꓦꓬꓼ ꓠꓬꓲ ꓐꓲ ꓡ ꓕꓯ ꓬꓰ-ꓢꓴ ꓙꓲ-ꓢꓴ ꓔꓯ ꓢꓲꓽ ꓫꓬ ꓦꓲ ꓗꓪ ꓟ-ꓡꓲ ꓐꓰ ꓬꓳ-ꓢꓷ ꓠꓬ ꓧꓳꓽ ꓔꓯꓹ ꓡ ꓡꓳ꓿ ꓢꓲ ꓟꓲ ꓠꓬ ꓬꓰ-ꓢꓴ ꓔꓯ ꓬꓲ ꓡꓯꓼ ꓗꓳ ꓗꓪ ꓔꓯꓹ ꓔ ꓢꓲ ꓠꓬꓲ ꓟꓳꓻ ꓓꓴ ꓥ ꓟ ꓚꓳꓸ ꓢꓲ ꓒꓽ ꓔꓯ ꓥꓪ ꓟꓬ ꓢꓶꓽ ꓡꓰ ꓡꓳꓸ ꓟꓳꓻ ꓡꓰꓳ ꓐꓰ ꓐꓯ ꓡꓳ꓿ ꓝꓮꓲ ꓬꓲ ꓡꓰ ꓤ ꓠꓱ ꓤ ꓕꓱ ꓟ ꓠꓬ ꓬꓲ-ꓢꓷ-ꓡꓰ ꓮꓽ ꓟꓬꓹ ꓣꓳ ꓔꓯ ꓚꓳ ꓟꓶ ꓝꓲ ꓠꓹ ꓟ ꓐꓰ ꓝꓮꓲ ꓮꓽ ꓟꓬꓹ ꓣꓳ ꓔꓯ ꓡꓱꓸ ꓗꓷ ꓝꓲ ꓠꓹ ꓟ ꓪꓴ-ꓢ ꓡꓰ ꓢꓲ ꓚꓰ ꓔ ꓟ ꓥ ꓡꓳ꓿ ꓬꓲ ꓠꓽ ꓢꓴ ꓡꓰ ꓔꓳꓹ ꓡ ꓟ ꓢꓷꓸ ꓡꓰ ꓓꓴ ꓒꓬꓱꓼ ꓡ ꓥꓳ꓿ ꓝꓮꓲ ꓟ-ꓡꓲ ꓔꓯ ꓥ ꓟꓲ ꓠꓴ ꓠꓲꓹ ꓟ ꓔꓯ ꓟꓲ ꓬꓲ ꓑꓶꓸ ꓓꓴ ꓮꓸ ꓕꓽ ꓪꓴꓸ ꓒꓲ ꓡꓰ ꓗꓸ ꓚ ꓙꓰˍ ꓟ ꓡꓰ ꓐꓰ ꓗꓸ ꓬꓯꓼ ꓡ ꓥꓳ ꓐꓯ ꓡꓳ꓿ ꓚꓵ ꓚꓵ ꓟ-ꓡꓲ ꓠꓬ ꓢꓲ ꓒꓽ ꓬꓰ-ꓢꓴ ꓒꓬꓱꓽ ꓟꓳꓻ ꓡ ꓟ ꓗꓪ ꓐꓰ ꓢꓲ ꓒꓽ ꓬꓰ-ꓢꓴ ꓔꓯ ꓔꓱꓸ ꓗꓸ ꓗꓪ ꓞꓲ ꓢꓲ ꓒꓽ ꓬꓰ-ꓢꓴ ꓬꓲ ꓫꓸ ꓙꓵ ꓜꓲꓽˍ ꓟ ꓔꓯ ꓒꓬꓱꓽ ꓔꓳꓹ ꓟꓬꓽ ꓔꓳꓹ ꓟꓳꓻ ꓢꓲ ꓠꓲꓹ ꓟ ꓗꓪ ꓮꓸ ꓕꓽ ꓪꓴꓸ ꓒꓲ ꓡꓰ ꓗꓸ ꓚ ꓙꓰˍ ꓟ ꓡꓰ ꓠꓻ ꓙꓵ ꓗꓷ ꓢꓴ ꓥ ꓡꓳ꓿ ꓖꓳ ꓡꓱ ꓠꓲꓹ ꓟ ꓐꓶꓽ ꓡꓰ ꓠ ꓞꓲ ꓫꓸ ꓟ ꓔꓯ ꓥ ꓟꓲ ꓬꓲ ꓜꓲꓽ ꓗꓷ ꓢꓲ ꓢꓲ ꓡꓲ ꓟ ꓔꓯ ꓫꓬꓹ ꓔꓶ ꓐ ꓡ ꓢꓴ ꓥ ꓡꓳ꓿ ꓟꓲ ꓠꓯ ꓔꓯ ꓢꓲ ꓡꓲ ꓡꓰ ꓝꓲ ꓠꓲꓹ ꓫꓵˍ ꓟ ꓟꓹ ꓟ ꓟ-ꓡꓲ ꓔꓯ ꓣꓳ ꓔꓯ ꓢꓳ ꓢꓲ ꓟꓹ ꓟ ꓡꓰ ꓐꓰ ꓞꓳ ꓜꓳ ꓢꓯꓸ ꓔꓬ ꓢꓲ ꓠꓬꓲ ꓟꓲ ꓠꓯ ꓢꓲ ꓡꓲ ꓟ ꓟꓶ ꓠꓹ ꓟ ꓐꓱ ꓶ ꓟꓬ ꓟꓸ ꓗꓪ ꓢꓲ ꓡꓲ ꓟ ꓜꓳ ꓡ ꓠꓹ ꓟ ꓐꓱ ꓶ ꓕꓲ ꓠꓲꓹ ꓕꓲ ꓪꓽ ꓪꓽ ꓘꓴ ꓓꓴ ꓬꓰ ꓡꓯ꓿